ꓮꓽ ꓟꓬꓹ ꓢꓴ ꓕꓽ ꓠꓽ ꓠꓲ ꓮꓽ ꓟꓬꓹ ꓫꓵꓽ ꓢꓷꓸ ꓡ ꓥꓳ ꓠꓯ꓾ ꓮꓽ ꓟꓬꓹ ꓫꓵꓽ ꓢꓷꓸ ꓡ ꓠꓬ ꓮꓽ ꓟꓬꓹ ꓫꓵꓽ ꓗꓪ ꓣꓱꓽ ꓙꓲ꓿ ꓖꓳ ꓡꓱ ꓟ ꓑꓶꓸ ꓓꓴ ꓮꓽ ꓙꓵ ꓢꓴ ꓔꓯ ꓝꓮꓲ ꓕꓲ ꓧꓪ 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 ꓐꓰ ꓐꓯ ꓩꓴ ꓡ ꓥꓳ꓿ ꓮ ꓟꓶ ꓠꓽ ꓠꓲ ꓖꓣ-ꓟ ꓘꓶꓽ ꓗꓪ ꓙꓳˍ ꓟ ꓫꓸ ꓪ ꓘꓶꓽ ꓢꓯꓸ-ꓔꓯ-ꓢꓲ ꓐꓯˍ ꓟ ꓕꓱ ꓕꓲ ꓘꓶꓽ ꓠꓽ ꓠꓲ ꓮꓸ ꓫꓵ ꓥ ꓟ ꓮ ꓡꓲ ꓡꓱ ꓫꓵꓽ ꓥ ꓟ ꓔꓯ ꓬꓲ ꓟꓸ ꓟꓲ ꓒꓶꓻ ꓟꓸ ꓖꓶ ꓩꓴ ꓡ ꓥꓳ꓿ ꓥ ꓪ ꓖꓣ-ꓟ ꓘꓶꓽ ꓗꓪ ꓙꓳˍ ꓟ ꓢꓯꓸ-ꓔꓯ-ꓢꓲ ꓐꓯˍ ꓟ ꓕꓱ ꓕꓲ ꓘꓶꓽ ꓟ ꓔꓯ ꓣꓳ ꓢꓳ ꓪꓴꓸ ꓔꓴ ꓓꓴ ꓡꓰ ꓥꓳ ꓠꓯ꓾ ꓬꓲ ꓟꓸ ꓟꓲ ꓮ ꓡꓲ ꓫꓵꓽ ꓐꓯˍ ꓐꓷˍ꓾ ꓮ ꓡꓲ ꓫꓵꓽ ꓔꓯ ꓒꓶꓻ ꓟꓸ ꓖꓶ ꓔ ꓐꓷˍ ꓐꓯˍ ꓟ ꓕꓱ ꓕꓲ ꓟ ꓔꓯ ꓠꓻ ꓠꓬꓲ ꓓꓴ ꓡꓯ꓿ ꓖꓳ ꓡꓱ ꓠꓬꓲ ꓬꓲ ꓪꓴꓸ ꓗꓪ ꓠꓽ ꓠꓲ What is sentence? ꓢꓯꓸ-ꓔꓯ-ꓢꓲ ꓐꓯˍ ꓟ ꓮꓸ ꓫꓵ ꓥ ꓡ ꓥꓳ ꓠꓯ꓾ ꓥ ꓠꓬ ꓢꓯꓸ-ꓔꓯ-ꓢꓲ ꓮꓸ ꓫꓵ ꓥ ꓡ ꓐꓰ ꓐꓯˍ ꓠꓬ ꓣꓳ ꓡꓳꓸ ꓠꓬꓲ ꓓꓴ ꓡꓯ ꓥꓳ ꓠꓯ꓾ ꓢꓯꓸ-ꓔꓯ-ꓢꓲ ꓐꓯˍ ꓟ ꓠꓽ ꓠꓲ ꓫꓸ ꓪ ꓘꓶꓽ ꓕꓲ ꓜꓴꓻ ꓡꓰ ꓬꓲ ꓟꓸ ꓟꓲ ꓕꓲ ꓚꓱꓹ ꓐꓲ ꓜꓲꓼ ꓡꓰ ꓝꓲˍ ꓟ ꓔꓯ ꓠꓬ ꓢꓯꓸ-ꓔꓯ-ꓢꓲ ꓐꓰ ꓐꓯˍ ꓡꓳ꓿ ꓖꓳ ꓡꓱ ꓠꓬꓲ ꓕꓱ ꓟ ꓔꓯ ꓲ-ꓖꓶ-ꓡꓲ ꓥꓳꓽ ꓗꓪ ꓚꓳ ꓐꓯˍ ꓠꓬ ꓮ ꓡꓲ ꓐꓰ ꓐꓯˍ ꓥ ꓐꓰ ꓐꓯˍ ꓕꓯ ꓠꓽ ꓠꓲ A group of words that make a complete sense is called sentence. ꓪꓴꓸ ꓡꓰ ꓐꓰ ꓐꓯˍ ꓥ꓿ ꓖꓳ ꓡꓱ ꓠꓬꓲ ꓤ ꓟꓽ ꓠꓬꓲ ꓗꓪ ꓣꓳ ꓢꓴ ꓢꓲ ꓓꓴ ꓬꓲ ꓡꓰ ꓥꓳ ꓠꓯ꓾ ꓖꓳ ꓡꓱ ꓠꓬꓲ ꓕꓱ ꓟ ꓔꓯ ꓬꓲ ꓟꓸ ꓟꓲ ꓥ ꓠꓬ ꓬꓲ ꓬꓲꓼ ꓢꓶ ꓔꓯ ꓟꓬꓽ ꓠꓬꓲ ꓜꓽ ꓜꓲꓼ ꓡꓰ ꓠꓹ ꓟ ꓐꓱ ꓶ ꓠꓽ ꓠꓲ ꓣꓳ ꓔꓯ ꓥꓳ ꓗꓪ ꓡꓳꓸ ꓠꓬꓲ ꓓꓴ ꓬꓲ ꓡꓰ ꓥꓳ ꓠꓯ꓾ ꓠꓴ ꓔꓯ ꓪꓴ-ꓢ ꓠꓲꓹ ꓠꓵˍ ꓡꓳ꓿ ꓠꓴ ꓔꓯ ꓪꓴ-ꓢ ꓠꓲꓹ ꓠꓵˍ ꓡꓳ ꓐꓯˍ ꓕꓯ ꓠꓲ ꓕꓲ ꓟꓽ ꓐꓲ ꓜꓲ ꓪ꓿ ꓖꓳ ꓡꓱ ꓥ ꓟꓲ ꓠꓴ ꓔꓯ ꓪꓴ-ꓢ ꓐꓯˍ ꓠꓬ ꓠꓴ ꓔꓯ ꓪꓴ-ꓢ ꓓꓰꓽ ꓐꓯˍ ꓠꓬ ꓥꓳ ꓠꓯ ꓚꓬꓴ ꓟꓽ ꓠ ꓢꓲ ꓬꓲ ꓟꓸ ꓟꓲ ꓟꓽ ꓐꓲ ꓜꓲˍ ꓢꓲ ꓥꓳ ꓠꓯ꓾ ꓖꓳ ꓡꓱ ꓠꓬꓲ ꓬꓲ ꓟꓸ ꓟꓲ ꓕꓲ ꓚꓱꓹ ꓒꓬꓱꓼ ꓡ ꓠꓹ ꓟ ꓐꓱ ꓶ ꓠꓽ ꓠꓲ ꓝꓮꓲ ꓐꓳ ꓔ ꓠꓯꓹ ꓡꓳ ꓥꓳ ꓠꓯ꓾ ꓪꓴꓸ ꓟꓸ ꓠꓯꓹ ꓡꓰ ꓥ ꓐꓯ ꓓꓯ ꓠꓴ ꓔꓯ ꓪꓴ-ꓢ ꓠꓲꓹ ꓠꓵˍ ꓡꓳ꓿ ꓠꓲꓹ ꓠꓵˍ ꓡꓳ ꓐꓯ ꓓꓴ ꓟ ꓐꓳ ꓔ ꓩꓴ ꓓꓽ ꓠꓽ ꓠꓲ ꓬꓲ ꓟꓸ ꓟꓲ ꓒ ꓐꓲ ꓓꓳ ꓡ ꓪ꓿ ꓪꓴꓸ ꓟ ꓔꓯ ꓠꓽ ꓠꓲ ꓢꓯꓸ-ꓔꓯ-ꓢꓲ ꓐꓰ ꓐꓯˍ ꓟ ꓥ ꓡꓳ ꓥꓳ ꓠꓯ꓾ ꓖꓳ ꓡꓱ ꓠꓬꓲ ꓕꓱ ꓟ ꓔꓯ ꓤ ꓟꓽ ꓠꓬꓲ ꓗꓪ ꓥ ꓟꓲ ꓡꓳꓸ ꓠꓬꓲ ꓢꓴ ꓓꓴ ꓬꓲ ꓡꓰ ꓥꓳ ꓠꓯ꓾ ꓖꓳ ꓡꓱ ꓠꓬꓲ ꓕꓱ ꓟ ꓔꓯ ꓠꓱꓸ ꓐꓯꓼ ꓡꓰ ꓦ ꓡꓲ ꓫꓴ ꓐꓯˍ ꓐꓷˍ ꓐꓯ ꓓꓴ ꓟ ꓠꓻ ꓠꓬꓲ ꓢꓴ ꓓꓴ ꓬꓲ ꓡꓰ ꓥꓳ ꓠꓯ꓾ ꓮ ꓟꓬ ꓫꓵꓽ ꓛꓲ ꓙꓳˍ ꓓꓴ ꓟ There are four kinds of sentence. ꓢꓯꓸ-ꓔꓯ-ꓢꓲ ꓐꓯˍ ꓟ ꓕꓱ ꓕꓲ ꓟ ꓠꓽ ꓠꓲ ꓡꓲ ꓩꓴ ꓙꓳˍ ꓥ ꓙꓳ꓿ ꓕꓲ ꓠꓽ ꓠꓲ ꓠꓲ declarative or assertive sentence. ꓪꓴꓸ ꓟ ꓠꓯꓹ ꓫꓵꓽ ꓥ ꓐꓯ ꓓꓯ ꓠꓲ ꓐꓯ ꓟꓴ ꓖꓶ ꓓꓴ ꓥ ꓠꓬ ꓠꓴ ꓔꓯ ꓠꓲꓹ ꓠꓵˍ ꓡꓳ꓿ He loves you. ꓪꓴꓸ ꓟ ꓠꓯ ꓠꓲ ꓠꓲ ꓐꓯ ꓟ ꓪꓴꓸ ꓟ ꓐꓯ ꓟ ꓖꓶ ꓓꓴ ꓕꓲ ꓟ ꓟ ꓔꓯ ꓠꓲ ꓮ ꓕꓲ assertive sentence ꓥ ꓠꓬꓲ declarative sentence ꓪꓴꓸ ꓐꓯ ꓥ ꓥꓳ ꓠꓲ꓿ ꓠꓬꓲ ꓟ ꓠꓽ ꓠꓲ interrogative sentence ꓠ ꓠꓬꓲ ꓘꓶ ꓠꓴ ꓮ ꓡꓲ ꓥ ꓡ꓾ how are you ꓥꓳ ꓠꓯ ꓪꓴꓸ ꓡꓰ ꓐꓰ ꓐꓯ ꓟ ꓔꓯ ꓠꓽ ꓠꓲ ꓕꓲ ꓠꓬꓲ ꓘꓶ ꓟ ꓥ ꓪ ꓥꓳ ꓠꓯ꓿ ꓝꓮꓲ ꓕꓲ ꓟ ꓟꓽ ꓞꓲ ꓢ ꓟ ꓕꓲ ꓟ ꓠꓽ ꓠꓲ imperative sentence ꓕꓲ ꓪꓽ ꓖꓶ ꓟ ꓥ ꓠꓬꓲ ꓓꓲ ꓘꓶ ꓪꓴꓸ ꓡꓰ ꓖꓶ ꓐꓯ ꓥꓳ ꓠꓯ꓿ ꓕꓲ ꓗꓪ ꓠꓽ ꓠꓲ ꓓꓴ ꓬꓲ ꓡꓯ come here ꓕꓲ ꓘꓪ ꓡꓯ ꓐꓯ ꓥꓳ ꓠꓯ꓾ help me ꓐꓯ ꓠꓬꓲ ꓥꓪ ꓔꓯ ꓬꓲꓻ ꓙ ꓡꓯ ꓪꓴꓸ ꓡꓰ ꓐꓯ ꓟ ꓥ ꓪ ꓥꓳ ꓠꓯ꓿ ꓪꓴꓸ ꓟ ꓠꓲ ꓓꓲ ꓘꓶ come here ꓐꓯ ꓠꓬꓲ ꓕꓲ ꓘꓪ ꓡꓯ ꓐꓯ ꓟ ꓥꓳ ꓠꓯ꓿ ꓮ ꓕꓽ ꓡꓲ ꓟ ꓕꓲ ꓟ ꓠꓽ ꓠꓲ exclamatory sentence ꓠꓲꓹ ꓟ ꓜꓲ ꓗꓷ ꓡꓰ ꓢꓲ ꓠꓲ ꓕꓲ ꓓꓳ ꓡ ꓟ ꓫꓸ ꓪ ꓘꓶ ꓫꓸ ꓔꓳ ꓠꓲ ꓖꓶ ꓟꓽ ꓧꓳ ꓐꓯ ꓔ ꓐꓯ ꓔ what a shame ꓪꓴꓸ ꓡꓰ ꓐꓯ ꓠꓽ ꓔ ꓥ ꓥꓳ ꓠꓯ꓿ ꓖꓳ ꓡꓱ ꓠꓬꓲ ꓡꓲ ꓟ ꓕꓱ ꓕꓲ ꓟ ꓟ ꓠꓴ ꓪꓽ ꓢꓪ ꓟ ꓗꓪ ꓐꓰ ꓜꓽ ꓜꓲꓼ ꓡꓰ ꓐꓷ ꓥꓳ ꓐꓰ ꓥꓳ ꓡꓳ ꓔ ꓥꓳ꓿ ꓮ ꓟꓶ ꓡꓯꓼ ꓫꓵ ꓟꓽ ꓩꓴ ꓡ ꓥꓳ꓿ ꓖꓳ ꓡꓱ ꓠꓬꓲ ꓛꓬ ꓠꓯꓼ ꓕꓱ ꓕꓲ ꓟ ꓟ ꓔꓯ ꓥ ꓟꓲ ꓢꓲ ꓐꓽ ꓢꓲ ꓗꓪ ꓐꓰ ꓮ ꓡꓲ ꓣꓳ ꓪ ꓝꓲ ꓮ ꓟꓶ ꓡ ꓠꓹ ꓟ ꓗꓪ ꓥ ꓟꓲ ꓡꓯꓼ ꓫꓵ ꓕꓲ ꓡꓰ ꓢꓯꓼ ꓕꓵꓼ ꓢꓲ ꓠꓬꓲ ꓕꓲ ꓠꓶ ꓕꓲ ꓠꓶ ꓡꓰ ꓟꓽ ꓩꓴ ꓡ ꓥꓳ ꓠꓯ꓿ ꓖꓳ ꓡꓱ ꓠꓬꓲ ꓛꓳ ꓒꓯꓹ ꓓꓰ ꓐꓱ ꓖꓶ ꓟ ꓥ ꓟꓲ ꓙꓳ ꓝꓲ ꓮꓽ ꓙꓵ ꓢꓯꓼ ꓧꓪ ꓧꓪ꓿ See you next video.